ᑕᑯᒋᓇᐃ. ᑕᑯᒋᓇᐃ. ᐅᑉᓗᑦᓯᐊᖅ, ᐃᓚᓐᓈᑯᓗᐃᑦ, ᐅᕙᖓ Britannia-ᑐᐊᔪᐃ, ᐊᒻᒪ ᐅᓇ ᐅᕙᖓ ᑐᓗ. ᐅᑉᓗᒥ 6-ᓂᒃ ᐃᓕᓐᓂᐊᕐᓂᐊᖅᑐᒍᑦ. 6. ᐊᑏ ᐅᖃᐅᑎᙵ. 6 ᓄᓇᐅᑉ ᐃᓗᐊᓂᕐᒥᐅᑕᐃᑦ ᐅᑭᐅᖅᑕᖅᑐᒥ ᓇᐹᖅᑐᖃᙱᑦᑐᓂ. ᓇᓂᕐᒥᐅᑕᐅᕙᑕ? ᑕᒡᕙᓂ ᑲᖏᖅᖠᓂᕐᒥ 6-ᖃᖅᑐᒍᑦ ᑐᓗ. ᐅᑯᐊ 6-ᕗᑦ ᐅᑭᐅᖅᑕᖅᑐᕐᒥᐅᑕᐃᑦ? ᐄ ᑐᓗ. ᑕᒡᕙᓂ ᐅᑭᐅᖅᑕᖅᑐᕐᒥᐅᑕᐃᑦ. ᐅᑎᑲᐅᑎᒋᓂᐊᖅᐳᒍᑦ 6-ᐅᑉ ᒥᒃᓵᓄᑦ. ᑕᑯᖅᑰᓚᐅᖅᑐᖓ 6-ᒥᒃ, ᑭᓯᐊ ᐅᖃᐅᑎᒍᓐᓇᖅᐱᖓ ᖃᓄᑎᒋᐅᒻᒪᖔᑦ? ᐊᑏ. 6 ᐊᖏᓂᖅᓴᐅᕗᑦ ᐊᕕᙵᕐᓂᒃ ᐱᖓᓱᐃᖅᖢᒋᑦ ᐊᖏᓂᖅᓴᐅᔪᑦ. ᐃᑭᑭ. ᑭᓯᐊ ᔮᓂ ᐊᖏᓂᖅᓴᐅᔪᖅ. ᑭᓯᐊᓂ ᐊᐃᓯᒃᓗ ᒪᓚᐃᔭᓗ ᓂᕆᑎᑦᓯᐊᖃᑦᑕᕐᒪᑕ ᔮᓂᒥᒃ ᑕᒡᕙ ᐊᖏᓂᖅᓴᐅᕗᖅ. ᐃᑭᑭ. ᔮᓂ ᐊᖏᓂᖅᓴᐅᒐᓗᐊᕐᒪᑦ. ᐅᐱᕐᖔᒃᑯᑦ ᐊᒻᒪᓗ ᐊᐅᔭᒃᑯᑦ ᑕᖅᓴᖏᑦ ᐊᓯᔾᔨᓲᖑᕗᑦ. ᐅᑭᐊᒃᓴᙳᓕᕌᖓᑦ ᐊᒻᒪᓗ ᐅᑭᐅᙳᓕᕌᖓᑦ ᓯᐊᕐᓇᐅᓲᖑᕗᑦ. ᐅᐊ! ᑕᖅᓴᖏᓪᓕ ᖃᓄᐃᑦᑑᕙᑕ? ᐅᐱᕐᖔᒃᑯᑦ ᐊᒻᒪᓗ ᐊᐅᔭᒃᑯᓪᓗ ᐊᐅᐸᓗᒃᑐᒥᒃ ᐊᒻᒪᓗ ᖁᖅᓱᖅᑐᒥᓪᓗ ᑕᖅᓴᖃᓲᖑᕗᑦ. ᐅᐊ! ᐊᒃᓱᑦ, ᐱᐅᔫᔭᓗᐊᖁᓂ, ᓲᕐᓕ ᑕᖅᓴᕋ ᐊᓯᔾᔨᓱᐃᑦᑑᕙ? ᓲᖃᐃᒻᒪ, ᑐᓘᔪᑎᑦ, 6-ᐅᙱᓐᓇᕕᑦ? ᐳᐃᒍᖅᐳᖓ. ᐃᒡᓗᒥᐅᑕᐅᕙᑕᑦᑕᐅᖅ. 6 ᓯᑎᖏᑦ 1000 meters-ᒥᒃ ᑕᐅᓄᖓ ᐃᑎᑎᒋᔪᖅ. ᐊᒻᒪᓗ ᑖᕗᙵᓗᒃ ᐱᖃᐃᓕᓴᕐᕕᒃᑎᑐᑦ ᐊᖏᑎᒋᔪᖅ. ᐅᐊ! ᐊᖏᔪᐊᓘᓐᓂᕐᒪᑕ. 6 40-ᓂᒃ ᐅᕝᕙᓘᓐᓃᑦ 50-ᓂᒃ ᓯᑎᖃᓲᖑᕗᑦ. 6 ᐅᖓᓯᒃᓯᓱᐃᑦᑑᕗᑦ. ᓂᕆᔭᐅᓪᓚᓛᕐᒪᑕ ᓂᕐᔪᑎᓂᒃ ᐊᖏᓂᖅᓴᓂᒃ. ᕿᕿᒃᐸᓪᓕ ᐅᑭᐅᒃᑯᑦ ᐅᕝᕙᓘᓐᓃᑦ ᐅᐱᕐᖔᒃᑯᑦ ᐃᒪᕈᖅᐸᓪᓕ? 6 ᖃᐅᔨᒪᔪᒻᒪᕆᐊᓗᐃᑦ ᓇᒥ ᓯᑎᓕᐅᕆᐊᒃᓴᖅ. ᓇᒧᙵᓲᖑᕙᑕᓕ ᐅᑭᐅᒃᑯᑦ? 6 ᓇᓄᖅᑎᑐᑦ ᐊᑯᓂᐊᓗᒃ ᓯᓂᓲᖑᕗᑦ ᐅᑭᐅᓗᒃᑖᖅ, ᑭᓯᐊᓂ ᐅᐱᕐᖔᒃᑯᑦ April-ᖑᓕᕌᖓᑦ ᓴᖅᑭᑉᐸᓪᓕᐊᓕᖅᖢᑎᒃ. ᐅᐊ, ᐊᑯᓂᐊᓗᒃ. ᓯᓂᓕᕌᖓᑕ ᑎᒥᖏᑦ ᐊᑐᓗᐊᓱᐃᑦᑑᖑᕙᖏᑦ ᐅᑭᐅᒃᑯᓗᒃᑖᖅ ᐊᑐᕆᐊᖃᕐᒪᒋᑦ ᐅᖅᓱᖏᑦ. ᑖᒃᓱᒥᖓ ᐊᑑᑎᒋᑉᓗᑎᒃ 6 ᓯᓂᖃᑦᑕᓲᖑᕗᑦ. ᓱᓇᒥᒃ ᓂᕆᓲᖑᕙᑕ? ᐊᓯᐊᓂᕈᓘᔭᕐᓂᒃ ᐱᕈᖅᓯᐊᓂᒃ ᓂᕆᓲᖑᕗᑦ. ᐸᐅᕐᖓᕐᓂᒡᓗ ᐊᒻᒪᓗ ᐃᕕᕈᓘᔭᕐᓂᒡᓗ. ᐅᕙᖓᑦᑕᐅᖅ ᒪᒪᕆᔭᒃᑲ. ᐃᓛᓐᓂᒃᑯᑦ ᓂᕐᔪᑎᕕᓂᕐᓂᒃ ᐊᒻᒪᓗ ᒪᓐᓂᖕᓂᒃ ᓂᕆᓲᖑᕗᑦ. ᐃᑭᑭ, ᒪᓐᓂᒃᑐᓲᖑᓐᓂᕐᒪᑕ. ᐃᓱᒫᓗᙱᓪᓗᑎᑦ ᒪᓐᓂᒃᑎᑦ ᓈᒻᒪᒃᑐᑦ ᐃᒡᓘᑉ ᐃᓗᐊᓃᒻᒪᑕᓕ. ᐄ, ᐄ. ᐅᑭᐅᖅ ᐱᐊᓂᒃᑳᖓᑦ, ᓯᒃᓰᑦ ᓴᖅᑭᑉᐸᓪᓕᐊᓕᕌᖓᑦ ᐅᐱᕐᖔᒃᑯᑦ ᑲᑎᖅᓱᐃᒃᑲᓐᓂᕆᐊᖅᐸᒃᖢᑎᑦ ᓂᕿᕈᓘᔭᕐᓂᒃ. ᖃᕝᕕᒡᓗ, ᑎᕆᒐᓂᐊᕐᓗ, ᑎᕇᓪᓗ, ᑖᒃᑯᐊ ᓂᕆᓲᖑᕗᑦ ᓯᒃᓯᖕᓂᒃ. ᑭᓯᐊ ᓯᒃᓰᑦ ᓂᕆᓲᖑᕗᑦ ᐱᕈᖅᑐᓂ ᓄᓇᒥᒃ. ᐃᓄᑐᖃᐃᑦ ᑐᒃᑐᖃᙱᑎᓪᓗᒋᑦ ᐊᒻᒪᓗ ᑎᖕᒥᐊᖃᙱᑎᓪᓗᒋᑦ ᓯᒃᓯᒃᑐᖅᐸᓚᐅᖅᑐᑦ. ᑕᐃᒃᓱᒪᓂ ᓂᕿᖃᙱᑎᓪᓗᒍ ᐃᓄᐃᑦ ᐊᒥᖏᓐᓂᒃ ᐊᑐᖅᐸᓚᐅᖅᑐᑦ. ᑖᒃᑯᐊ ᑕᖅᓴᓛᖅᑐᓂᒃ ᓯᐊᕐᓇᐅᑉᓗᑎᒃ. ᑖᓐᓇ ᐊᑐᖅᑕᐅᖃᑦᑕᓚᐅᖅᐳᖅ ᑲᑎᒋᐊᓕᕌᖓᑕ. ᐊᒻᒪᓗ ᐃᓗᐊᒍᑦ ᔭᐸᓂᒃ ᐊᑐᖃᑦᑕᓚᐅᖅᑐᑦ. ᖃᑯᒍᑦᑕᐅᖅ. ᕼᐊᐃ, ᓇᐃᓴᓚᐅᖅᑕ. ᑕᓪᓕᒪᓄᑦ ᑎᑭᓪᓗᑕ ᓇᐃᓴᕐᓂᐊᕋᑦᑕ, ᕼᐃ. ᐊᑏᒎᖅ. ᐊᑕᐅᓯᖅ, ᒪᕐᕉᒃ, ᐱᖓᓱᑦ, ᑎᓴᒪᑦ, ᑕᓪᓕᒪᑦ. Yay! ᐊᑏ ᐃᓕᑦᓯᓕ. ᐅᕙᖓ ᓕᐅ ᓴᑉᑯᑦ ᑲᓇᓴᓇᖕᒥᐅᑕᖅ, ᑖᓐᓇ ᓴᓇᙳᐊᕐᓂᐊᖅᑕᕋ ᓯᕗᓪᓕᖅᐹᖅ ᕿᐊᕐᔪᒃ ᓴᓇᓯᒪᔪᖅ ᑐᙵᕕᒃᓴᐅᓂᐊᖅᑐᖅ, ᐅᓇ ᓯᕗᓪᓕᖅᐹᕈᓗᓐᓂ ᐃᓕᓂᐊᖅᑐᖅ. ᓯᕗᓪᓕᖅᐹᖅ ᑖᒃᑯᐊ ᐊᐅᕕᒃᓴᙳᐊᖑᓂᐊᖅᑐᑦ, ᐊᓪᓕᖅᐹᖑᓂᐊᖅᑐᑦ, ᐃᓕᐅᖅᑲᖅᐸᓪᓕᐊᓂᐊᕋᒃᑭᑦ. ᐅᑯᐊ ᐱᐊᖅᑳᕐᓗᒋᑦ. ᐅᑯᐊ ᐊᓪᓕᖅᐹᖑᓃᑦᑐᑦ ᓄᓇᓕᒃᑯᑕᖅᓯᒪᒐᒃᑭᑦ ᓯᕗᓪᓕᖅᐹᖅ ᐊᑕᐅᓯᖅ. ᑖᒃᑯᐊ ᐃᓗᐊᓂᓪᓗᑎᒃ, ᑖᒃᑯᐊ ᓈᒻᒪᖕᒪᖔᑦ ᐃᓕᐅᖅᑲᖅᑳᕐᓗᒋᑦ. ᐃᓕᑦᑐᐊᖅᐸᑕ ᐃᓕᑦᑎᐊᕌᓗᒡᓗᒋᑦ ᑭᓯᐊᓂ ᑕᐃᒪᓐᓇᒥ ᐃᓕᒐᓗᐊᖅᐸᑕ ᐱᒃᑲᓐᓂᓐᓇᐃᓗᒋᑦ. ᑖᒃᑭᒃᓴᕈᔭᖃᕐᓂᐊᕐᒥᖕᒪᑕ. ᐃᓕᖅᑳᕐᓗᒋᑦ. ᑖᒃᑯᐊ ᐃᓕᐅᖅᑲᖅᐸᓪᓕᐊᓗᒋᑦ. ᐊᒻᒪ ᐱᖃᑖ ᑕᐃᒪᓐᓇᑦᑎᐊᖅᑐᓂᒃ ᐃᓕᖅᑐᖅ. ᐃᓚᖏᑦ ᒥᑭᓐᓂᖅᓯᑯᓗᐃᑦ ᐊᑯᓐᓂᖓᓃᑦᑕᕆᐊᖃᕐᒪᑕ ᐃᓚᖏᑦ ᐊᖏᓂᖅᓴᐅᓗᑎᒃ ᓈᒻᒪᒃᓯᓂᐊᕐᒥᖕᒥᔫᒐᓗᐃᑦ. ᑑᐸ ᓈᒻᒪᖕᓂᐊᖅᑰᒻᒪᑦ. ᐊᒻᒪᓚᐅᕐᓕ. ᖃᖓᓄᐊᖅᐸᑦ. ᐅᑯᐊ ᖄᖓᓐᓂ ᐱᑎᖅᑳᕐᓗᒋᑦ. ᐊᐅᓚᔪᐊᓘᖕᒪᑕ. ᐅᒐᖅᐸᓪᓕᐊᓘᒐᓗᐊᖅ. ᐃᓪᓗᖑᖅᐸᓪᓕᐊᓂᐊᕐᒪᑦ. ᓄᕿᒻᒪᖄ ᒥᑭᓐᓂᖅᓴᒥᒃ ᐃᓪᓚᕆᓚᐅᕐᓗᒍ ᒪᐅᖓ ᖃᓂᒡᒌᓗᐊᓕᕐᒪᑕ. ᐅᒐᖅᐸᓪᓕᐊᓗᑎᒃ ᐃᓕᕙᓪᓕᐊᒍᑎᒃ ᖁᓛ ᐊᖕᒪᓗᖅᓯᕙᓪᓕᐊᓗᓐᓂ. ᑭᓯᐊᓂ ᑎᒍᒻᒥᒐᐅᐱᓪᓚᒡᓗ ᐸᓂᖅᓯᕆᐊᖃᕐᓂᐊᕐᒥᖕᒪᑦ. ᖃᓄᐃᙱᓪᓗᓂᐅᒐᓗᐊᖅ. ᑖᓐᓇ ᐃᓚᖓ ᓴᓇᓂᐊᓕᖅᑕᕋ ᒪᑯᐊ ᓴᓂᐊᑎᑦ ᖄᖓᒍᑦ ᑖᒃᑯᐊ ᖄᖓᓄᐊᓚᐅᕐᓗᒋᑦ ᓴᓂᐊᕕᖓᓃᑦᑐᑦ. ᖄᖓᓄᐊᕌᓂᒃᐸᑕ ᕿᑎᐊᓃᑦᑐᖅ. ᕿᑎᐊᓃᓐᓂᐊᖅᑐᑦ ᑖᒃᑯᐊ ᐊᒻᒪ ᓱᓕ ᐃᓕᓐᓂᐊᕐᒥᒻᒪᑕ, ᐃᓕᐊᓂᒃᐸᑕ ᒥᖑᐊᑐᐃᓐᓇᕆᐊᖃᕐᓂᐊᓕᖅᐳᖅ. ᑕᒪᓐᓄᓐᓃᑦ. Okay, ᑕᐃᒪ ᑭᖑᓪᓕᖅᐹᖅ ᐱᓂᐊᓕᖅᑕᕗᑦ, ᒥᖑᑎᒥᒃ ᐊᑐᕐᓗᑕ, ᐊᒻᒪ ᒥᖑᒥᒃ ᖃᑯᖅᑐᒥᒃ ᐊᑐᕐᓗᑕ, ᐊᒻᒪ ᑕᒪᓐᓇ ᖃᑯᖅᑐᒥᒃ ᒥᖑᐊᖅᐸᓪᓕᐊᕋᐅᔭᕐᓗᒍ ᐅᓇ latex-ᖑᒻᒪᑦ ᑕᕝᕘᓇ ᕿᔪᐊᕐᔪᒃ ᐃᓗᐊᓄᐊᕆᐊᖅᐸᑦ ᐸᓂᖅᓯᓚᐅᕐᓗᒍ ᑭᓯᐊᓂ ᒥᖑᐊᒃᑲᓐᓂᕆᐊᖃᕐᓂᐊᕐᒪᑦ, ᑭᓯᐊᓂ ᒥᖑᐊᒃᑲᓐᓂᕆᐊᖃᙱᑉᐸᑦ ᐊᑕᐅᓯᑐᐃᓐᓇᕐᓗᒍ ᒥᖑᐊᕐᓂᐊᕐᒪᑦ, ᑖᓐᓇ ᒥᖑᐊᕆᐊᕐᓂᐊᓕᖅᐸᕋ. ᐃᓪᓗᐊ ᓇᑉᐸᖓ ᐅᐊᑦᓯᐊᕈᖅᐸᓂᐊᓂᒃᐸᑦ ᒥᖑᐊᕆᐊᕐᓂᐊᖅᐳᖅ. ᖃᑯᖅᓯᕙᓪᓕᐊᕋᐅᔭᖅᑑᒐᓗᐊᖅ. ᒪᓐᓇ ᒥᖑᐊᖃᕐᓂᐊᓗᐊᖓ ᐲᔭᕐᔫᒥᒋᐊᕐᓗᒍ. ᒪᑯᐊ ᐊᑯᓐᓂᖓᓂᒃ ᐱᖃᑦᑕᕐᓗᒋᑦ. ᐸᓂᖅᓯᑐᐃᓐᓇᕐᓗᒍ, ᐅᕝᕙᓘᓐᓃᑦ ᐃᓪᓗᐊ ᐱᖃᑕᐅᓗᖕᒥᓗᒍ. Okay, ᑕᐃᒪ ᐱᖃᑕᐃ ᐃᓪᓗᐊ, ᒥᖑᐊᖅᐸᓪᓕᐊᓂᐊᓕᕐᒪᑦ. ᑕᒪᓐᓇ ᖄᖓᓃᑦᑐᖅ ᐱᖅᑳᕐᒥᓗᒍ. ᕼᐊᐃ ᓄᑕᖅᑲᑦ, ᑎᑎᕋᖃᑦᑕᕆᑦᑎ ᐅᕙᑦᑎᓐᓄᑦ ᖃᓄᖅ ᐃᓱᒪᕕᓯ ᑕᑯᒋᓇᐃᒃᑯᓐᓄᑦ. ᑖ, Angie, ᓱᒻᒪᐃᒃᑯᐊ ᑕᑯᒋᓇᐃᒃᑯᓐᓄᑦ ᑎᑎᕋᖁᑦᑕᖅᑭᒋᑦ? ᐊᐱᕆᑦᑎᐊᖅᐳᑎᑦ ᑯᑯ. ᑎᑎᕋᐅᔭᖃᑦᑕᖅᑕᓯ ᓴᖅᑭᑉᐸᑦ ᑕᒪᐅᖓ ᑕᑯᒋᓇᐃᒃᑯᓐᓄᑦ ᓴᖅᑭᑎᓛᖅᐸᕗᑦ. ᐅᐊᐃ, ᐊᕼᐋᐱ. ᑎᑎᕋᖃᑦᑕᖅᑕᓯ ᓴᖅᑭᑉᐸᑦ ᖁᐊᒃᑯᕕᕋᓛᓂᒃ ᓇᒃᓯᐅᑎᕋᔭᖅᐸᓯ. ᐅᐊᐃ, ᐊᕼᐋᐱ. ᑕᑯᑎᙳᐊᓪᓚᒋᑦ. ᐄ, ᐊᑏ, ᓯᐊᕈᐊᐃ. ᐅᐊᐃ, ᐊᑦᓯᕕᔾᔪᐊᕌᓗᒃ ᐅᓇ ᐱᐅᔪᖅ. ᑕᑯᒥᓇᑦᓯᐊᖅᑐᕕᖔᓗᒃ. ᐄ. ᐊᑏ ᓄᑕᖅᑲᐃᑦ ᑭᖑᕙᙱᓪᓗᓯ ᑎᑎᕋᖃᑦᑕᓕᕆᑦᑎ ᑕᑯᒋᓇᐃᒃᑯᓐᓄᑦ. ᑎᑎᕋᖃᑦᑕᕆᑦᓯ ᑕᑯᒋᓇᐃᒧᑦ, ᐃᓄᐃᑦ ᑕᑯᓐᓇᕋᑦᓴᓕᕆᔨᒃᑯᓐᓄᑦ, P.O. Box 700, ᐃᖃᓗᐃᑦ, ᓄᓇᕗᑦ, X0A 0H0. ᐅᕝᕙᓘᓐᓃᑦ ᖃᕆᓴᐅᔭᒃᑯᑦ ᑕᑯᓂᐊᕐᓗᒍ takuginai.ca. ᑎᑎᕋᖃᑦᑕᕐᓗᓯᓘᓐᓃᑦ kids@inuitbroadcasting.ca.